ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓤ ꓠꓬꓲ ꓤ ꓪꓴꓸ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓽ ꓡꓲ ꓠꓬꓲ ꓟ ꓢꓲꓽ ꓫꓬ ꓕꓳ ꓥ ꓟ ꓡꓳꓽ ꓘꓹ ꓕꓳ 7 ꓕꓱ 24 ꓝꓲꓸ ꓗꓪ ꓐꓰ 30 ꓝꓲꓸ ꓗꓪ ꓟ ꓢꓲꓽ ꓫꓬ ꓕꓳ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓖꓳ ꓓꓱ ꓔꓲꓹ ꓒ ꓬꓳ-ꓦ ꓠꓬ ꓢꓲ ꓒꓽ ꓬꓰ-ꓢꓴ ꓐꓱ ꓶ ꓙ ꓖꓴ ꓫ ꓔꓱꓹ ꓢꓴ ꓓꓵꓽ ꓙ ꓒꓳꓹ ꓬꓲꓼ ꓡ ꓠꓹ ꓟ ꓟꓸ ꓟꓲ ꓚ ꓢꓴ ꓬꓲ ꓫꓬꓻ ꓗꓪ ꓞꓲ ꓪꓴ-ꓢ ꓐꓱ ꓶ ꓙ ꓖꓴ ꓟꓸ ꓖꓶ ꓢꓴ ꓬꓲ ꓟ ꓕꓲ ꓡꓰ ꓣꓳ ꓔꓯ ꓥ ꓟꓲ ꓬꓲꓼ ꓝꓲ ꓠꓹ ꓟ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓖꓳ ꓓꓱ ꓔꓲꓹ ꓒ ꓬꓳ-ꓦ ꓔꓯ ꓖꓴ ꓢꓲ ꓠꓬꓲ ꓐꓳ ꓔ ꓟ ꓠꓬ ꓥꓪ ꓠꓬ ꓠꓴ ꓟꓲꓽ ꓙꓬ ꓗꓪ ꓥꓪ ꓝꓲ ꓓꓴ ꓝꓲ ꓩꓴ ꓗꓷ ꓢꓲ ꓬꓲ ꓠꓬ ꓠꓴ ꓟꓲꓽ ꓕꓯꓽ ꓢꓲ ꓗꓪ ꓠꓴ ꓙ ꓖꓴ ꓫꓬꓹ ꓖꓶˍ ꓥꓳ ꓐꓰ ꓐꓯˍ ꓟ ꓠꓬ ꓕꓱ ꓕꓲ ꓣꓳ ꓥ ꓡꓳ ꓐꓰ ꓐꓳ ꓔ ꓡꓳ꓿ ꓠꓲꓹ ꓠꓵ ꓟ ꓬꓲꓼ ꓤ ꓠꓬꓲ ꓤ ꓐꓴ ꓖꓳ ꓓꓱ ꓔꓲꓹ ꓒ ꓬꓳ-ꓦ ꓠꓬ ꓢꓲ ꓒꓽ ꓬꓰ-ꓢꓴ ꓐꓱ ꓶ ꓙ ꓖꓴ ꓫꓬꓹ ꓖꓶ ꓢꓴ ꓫꓬꓹ ꓔꓱꓹ ꓢꓴ ꓥ ꓡꓳ꓿ ꓕꓱ ꓟ ꓕꓲ ꓡꓰˍ ꓐꓰ ꓣꓳ ꓔꓯ ꓥ ꓟꓲ ꓐꓯ ꓟꓴ ꓖꓶ ꓡ ꓔꓬ ꓟ ꓠꓬ ꓣꓳ ꓥ ꓟꓲ ꓖꓳ ꓓꓱ ꓔꓲꓹ ꓒ ꓬꓳ-ꓦ ꓡꓰ ꓐꓰ ꓙ ꓖꓴ ꓫꓬꓹ ꓔꓱꓹ ꓢꓴ ꓫꓬꓹ ꓟꓸ ꓖꓶ ꓢꓴ ꓬꓲꓼ ꓠꓹ ꓟ ꓢꓲ ꓒꓽ ꓬꓰ-ꓢꓴ ꓡꓰ ꓣꓳ ꓔꓯ ꓕꓱ ꓡꓰ ꓐꓰ ꓬꓲꓼ ꓝꓲ ꓠꓲꓹ ꓫꓵˍ ꓡꓳ꓿ ꓟꓽ ꓟꓶ ꓫꓵ ꓕꓯ ꓠꓬ ꓢꓲ ꓒꓽ ꓬꓰ-ꓢꓴ ꓞꓲ ꓡꓳ꓿ ꓮ-ꓓ-ꓪꓯ-ꓔꓴ ꓦꓬꓼ ꓠꓬꓲ ꓥ ꓟ ꓑꓶꓸ ꓓꓴ ꓠꓬꓲ ꓣꓳ ꓠꓬ ꓥꓳ ꓡꓳꓸ ꓔꓬ ꓟ ꓦꓬꓼ ꓠꓬꓲ ꓥ ꓡꓳ꓿ ꓕꓱ ꓟꓳꓻ ꓓꓴ ꓕꓱ ꓥꓳ ꓡꓳꓸ ꓔꓬ ꓟ ꓦꓬꓼ ꓠꓬꓲ ꓗꓪ ꓣꓳ ꓠꓬ ꓖꓳ ꓓꓱ ꓔꓲꓹ ꓒ ꓬꓳ-ꓦ ꓡꓰ ꓐꓰ ꓮ ꓡꓲ ꓐꓰ ꓙ ꓖꓴ ꓫꓬꓹ ꓔꓱꓹ ꓫꓬꓹ ꓟꓸ ꓖꓶ ꓢꓴ ꓒꓬꓱꓼ ꓡ ꓓꓻ ꓡ ꓐꓰ ꓣꓳ ꓡꓳꓸ ꓠꓬꓲ ꓡꓯ꓿ ꓠꓲꓹ ꓠꓵ ꓟ ꓬꓲꓼ ꓤ ꓠꓬꓲ ꓤ ꓐꓴ ꓣꓳ ꓖꓳ ꓓꓱ ꓔꓲꓹ ꓒ ꓬꓳ-ꓦ ꓡꓰ ꓐꓰ ꓒꓬꓱꓼ ꓡ ꓐ ꓡ ꓠꓹ ꓟ ꓠꓬ ꓮꓸ ꓓꓲ ꓬꓳꓸ ꓚꓰꓽ ꓔꓲ ꓡꓰ ꓟ ꓣꓳ ꓬꓲꓼ ꓜꓲ ꓜꓴ ꓠꓹ ꓟ ꓕꓲ ꓙꓰ ꓟ ꓠꓬ ꓣꓳ ꓚꓲ ꓛꓬ ꓖꓳ ꓓꓱ ꓡꓰ ꓓꓵꓽ ꓙꓽ ꓒꓳꓹ ꓬꓲꓼ ꓡ ꓢꓲ ꓠꓬꓲ ꓢꓴ ꓔꓯ ꓥ ꓟꓲ ꓓꓵꓽ ꓙꓽ ꓒꓳꓹ ꓬꓲꓼ ꓡ ꓠꓹ ꓟ ꓔꓯ ꓖꓶˍ ꓟ ꓕꓲ ꓕꓲ ꓛꓲ ꓛꓲ ꓬꓲ ꓙꓰ ꓕꓲ ꓙꓰ ꓥ ꓡꓳ꓿ ꓕꓱ ꓡꓱ ꓥꓳ ꓐꓯ ꓠꓬ ꓣꓳ ꓥ ꓟꓲ ꓖꓳ ꓓꓱ ꓔꓲꓹ ꓒ ꓬꓳ-ꓦ ꓡꓰ ꓐꓰ ꓣꓳ ꓢꓲ ꓒꓽ ꓬꓰ-ꓢꓴ ꓐꓱ ꓶ ꓙ ꓖꓴ ꓫꓬꓹ ꓟꓸ ꓖꓶ ꓢꓴ ꓒꓬꓱꓼ ꓡ ꓥꓳ꓿ ꓮꓸ ꓫꓵ ꓑꓶꓸ ꓓꓴ ꓠꓬꓲ ꓥ ꓡ ꓣꓳ ꓚꓲ ꓛꓬ ꓖꓳ ꓓꓱ ꓡꓰ ꓓꓵꓽ ꓙꓽ ꓒꓳꓹ ꓬꓲꓼ ꓡ ꓥꓳ ꓐꓯ ꓠꓬ ꓢꓴ ꓔꓯ ꓥ ꓟꓲ ꓣꓳ ꓓꓵꓽ ꓙꓽ ꓒꓳꓹ ꓬꓲꓼ ꓡ ꓠꓹ ꓟ ꓐꓯ ꓖꓶˍ ꓟ ꓠꓬ ꓙꓳˍ ꓡꓳ꓿ ꓕꓱ ꓡꓱ ꓫꓵꓽ ꓟꓽ ꓥ ꓥ ꓐꓰ ꓮ ꓟꓶ ꓠꓬ ꓕꓲ ꓐꓱ ꓙꓳˍ ꓟ ꓠꓬ ꓮ ꓐ ꓮ ꓟ ꓣꓱꓽ ꓢꓴ ꓠꓬ ꓤ ꓫꓵꓸ ꓤ ꓠꓱ ꓔꓯ ꓕꓱ ꓡꓱ ꓐꓯˍ ꓡꓳ꓿ ꓮ ꓐꓲ ꓮ ꓟꓬꓱꓽ ꓠꓴ ꓪꓽ ꓘꓴ ꓦꓲ ꓗꓪ ꓙꓰ ꓢꓲ ꓠꓬꓲ ꓪꓽ ꓘꓴ ꓙꓰ꓾ ꓢꓲ ꓒꓽ ꓦꓬꓼ ꓠꓬꓲ ꓗꓪ ꓪꓽ ꓘꓴ ꓦꓲ ꓗꓪ ꓙꓰ ꓐꓰ ꓐꓯ ꓔꓯ ꓥ ꓟꓲ ꓚꓲ ꓛꓬ ꓮ ꓐ ꓮ ꓟ ꓣꓱꓽ ꓢꓴ ꓠꓬ ꓪꓽ ꓘꓴ ꓦꓲ ꓗꓪ ꓟꓽ ꓙꓰ꓿ ꓕꓱ ꓟ ꓠꓽ ꓟꓽ ꓙꓳ ꓟ ꓥ ꓡꓳ꓿ ꓝꓮꓲ ꓙꓳˍ ꓫꓵꓽ ꓡꓳ꓿ ꓚꓲ ꓛꓬ ꓤ ꓫꓵꓸ ꓤ ꓠꓱ ꓔꓯ ꓙꓲ ꓒꓶꓽ ꓕꓽ ꓓꓳ ꓬꓯꓼ ꓒꓲꓸ ꓕꓽ ꓛꓱꓼ ꓐꓰ ꓕꓱ ꓡꓱ ꓐꓰ ꓐꓯ ꓔꓯ ꓥ ꓟꓲ ꓚꓲ ꓛꓬ ꓮ ꓐ ꓮ ꓟ ꓣꓱꓽ ꓢꓴ ꓐꓴˍ ꓟꓲ ꓙꓲ ꓒꓶꓽ ꓓꓳ ꓢꓲ ꓠꓬꓲ ꓔꓬ ꓥꓳ ꓐꓯ ꓠꓬ ꓕꓱ ꓟ ꓠꓽ ꓣꓳ ꓠꓽ ꓧꓹ ꓟ ꓔꓱꓹ ꓟ ꓔꓯ ꓙ ꓖꓴ ꓫꓬꓹ ꓔꓱꓹ ꓢꓴ ꓫꓬꓹ ꓟꓸ ꓖꓶ ꓢꓴ ꓟꓽ ꓥ꓿ ꓚꓲ ꓛꓬ ꓧꓶꓸ ꓕꓯ ꓟꓽ ꓓꓵꓽ ꓙꓽ ꓒꓳꓹ ꓬꓲꓼ ꓡ ꓥꓳ꓿ ꓣꓳ ꓚꓲ ꓛꓬ ꓖꓳ ꓓꓱ ꓡꓰ ꓣꓳ ꓟꓽ ꓫꓬꓹ ꓡꓰ ꓟꓽ ꓫꓬꓹ ꓔꓱꓹ ꓥꓳ ꓐꓯ ꓠꓬ ꓢꓴ ꓔꓯ ꓥ ꓟꓲ ꓣꓳ ꓙ ꓖꓴ ꓫꓬꓹ ꓔꓱꓹ ꓠꓹ ꓟ ꓣꓳ ꓟꓽ ꓐ ꓡ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓢꓲ ꓒꓽ ꓬꓰ-ꓢꓴ ꓡꓳ ꓐꓰ ꓐꓯ ꓢꓲ ꓠꓬꓲ ꓓꓵꓽ ꓙꓽ ꓒꓳꓹ ꓬꓲꓼ ꓡ ꓠꓹ ꓟ ꓢꓴ ꓔꓯ ꓣꓳ ꓐꓯ ꓖꓶ ꓠꓲꓹ ꓫꓵˍ ꓥꓳ ꓐꓯ ꓠꓬ ꓧꓶꓸ ꓕꓯ ꓣꓳ ꓠꓲꓹ ꓟ ꓠꓯꓸꓼ ꓗꓪ ꓣꓳ ꓚꓲ ꓛꓬ ꓖꓳ ꓓꓱ ꓡꓰ ꓙ ꓣꓳˍ ꓟ ꓠꓲꓹ ꓟ ꓡꓰ ꓓꓵꓽ ꓙꓽ ꓒꓳꓹ ꓬꓲꓼ ꓡ ꓢꓲ ꓠꓬꓲ ꓢꓴ ꓔꓯ ꓥ ꓟꓲ ꓣꓳ ꓐꓯ ꓖꓶ ꓐ ꓡ ꓠꓹ ꓟ ꓥ ꓡꓳ꓿ ꓕꓲ ꓟꓳ ꓑꓶꓸ ꓓꓴ ꓠꓬꓲ ꓣꓳ ꓠꓬ ꓮ ꓡꓲ ꓫꓵꓽ ꓕꓲ ꓣꓳ ꓗꓪ ꓔꓬ ꓡ꓾ ꓚꓲ ꓛꓬ ꓣꓳ ꓟꓽ ꓒꓳꓹ ꓬꓲꓼ ꓡ ꓡ ꓐꓰ ꓢꓴ ꓔꓯ ꓐꓯ ꓖꓶ ꓢꓴ ꓡꓰ ꓬꓲ ꓔꓬ ꓡ꓿ ꓕꓲ ꓡꓱ ꓖꓳ ꓐꓯ ꓠꓬ ꓠꓬꓲꓸ ꓠꓬꓲ ꓢꓲꓽ ꓫꓬ ꓕꓳ ꓗꓪ ꓣꓳ ꓔꓯ ꓐꓯ ꓖꓶ ꓡ ꓔꓬ ꓟ ꓠꓬ ꓣꓳ ꓚꓲ ꓛꓬ ꓖꓳ ꓓꓱ ꓡꓰ ꓐꓰ ꓠꓲꓹ ꓞ ꓓꓵꓽ ꓙꓽ ꓒꓳꓹ ꓬꓲꓼ ꓡ ꓢꓲ ꓠꓬꓲ ꓣꓳ ꓓꓵꓽ ꓙꓽ ꓣꓱꓽ ꓬꓰ ꓠꓹ ꓟ ꓝꓮꓲ ꓖꓳ ꓫꓬꓹ ꓕꓱ ꓢꓴ ꓫꓬꓹ ꓟꓸ ꓖꓶ ꓢꓴ ꓒꓬꓱꓼ ꓡ ꓘꓳ ꓠꓹ ꓟ ꓣꓳ ꓚꓲ ꓛꓬ ꓡꓰ ꓐꓰ ꓓꓵꓽ ꓙꓽ ꓒꓳꓹ ꓬꓲꓼ ꓡꓯ ꓐꓰ ꓠꓬꓲꓸ ꓠꓬꓲ ꓟ ꓢꓲꓽ ꓫꓬ ꓕꓳ ꓗꓪ ꓐꓰ ꓢꓲ ꓒꓽ ꓬꓰ-ꓢꓴ ꓡꓰ ꓣꓳ ꓔꓯ ꓕꓲ ꓡꓰ ꓐꓰ ꓐꓯ ꓟꓴ ꓖꓶ ꓡ ꓢꓲ ꓠꓬꓲ ꓫꓬꓹ ꓪ ꓖꓶ ꓔꓬ ꓥ ꓟꓲ ꓥ ꓡꓳ꓿ ꓮꓽ ꓚꓵ ꓢꓴ ꓔꓯ ꓢ ꓟꓳ꓿